ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓛꓬ ꓕꓳ ꓶ ꓝꓲ ꓔꓯ ꓵ ꓩꓴ ꓡ ꓥꓳ꓿ ꓡꓴꓽ ꓘꓹ ꓕꓳ ꓶ 1 ꓕꓱ 26 ꓝꓲꓸ ꓗꓪ ꓐꓰ 38 ꓝꓲꓸ ꓗꓪ ꓛꓲ ꓥ ꓡꓳ꓿ ꓦ ꓐ ꓛꓳꓼ ꓟ ꓗꓸ ꓠꓯꓸ ꓪꓴ-ꓢ ꓡꓰ ꓟꓴꓽ ꓗꓪ ꓝꓲ ꓓꓴ ꓚ ꓑꓶ ꓡꓰ ꓔꓯ ꓖ-ꓡꓲ-ꓡꓲ ꓟꓴ ꓠ-ꓢ-ꓡꓱ ꓟꓬꓱ ꓔ ꓟ ꓡꓳ ꓒꓱ ꓗꓪ ꓟ-ꓡꓲ ꓟꓬꓱ ꓔ ꓟ ꓤ ꓟꓶ ꓡꓰ ꓚꓵ ꓔꓬ ꓗꓪ ꓝꓲ ꓩꓴ ꓗꓷˍ ꓡꓳ꓿ ꓟ-ꓡꓲ ꓥꓯ ꓬꓳ-ꓢꓷ ꓟꓬꓱ ꓔ ꓟ ꓓ-ꓪꓴ ꓞꓲꓼ ꓤ ꓡꓰ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓥꓯ ꓟ-ꓡꓲ ꓔꓬ ꓗꓪ ꓓꓴ ꓡꓰ ꓢꓲ ꓣꓱꓽ ꓛꓰ ꓟꓶ ꓢꓴ ꓧꓪꓸ ꓧꓪ ꓢꓲ ꓒꓽ ꓠꓬ ꓠꓴ ꓐꓰ ꓔꓬ ꓡꓳ ꓐꓯˍ ꓡꓳ꓿ ꓙꓵꓽ ꓗ ꓐꓯ ꓘꓶ ꓕꓱ ꓟ ꓔꓯ ꓟ-ꓡꓲ ꓮꓽ ꓘꓶꓸ ꓓꓳꓽ ꓙꓽ ꓟꓶ ꓡꓰ ꓢꓲ ꓐꓯ ꓘꓶ ꓕꓱ ꓟ ꓬꓲ ꓟꓸ ꓟꓲ ꓮꓸ ꓫꓵ ꓥ ꓟ ꓟꓽ ꓢꓷꓸ ꓠꓬꓲ ꓓꓳꓽ ꓙꓽ ꓫ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓮ ꓡꓲꓳ ꓐꓯ ꓠꓬ ꓠꓴ ꓠꓽ ꓪꓴ-ꓢ ꓣꓱꓽ ꓛꓰ ꓟꓶ ꓗꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓼ ꓡꓳꓹ ꓬꓰ-ꓢꓴ ꓬꓲ ꓮꓸ ꓐꓲ ꓘꓴˍ ꓥꓳ꓿ ꓢꓲ ꓒꓽ ꓪꓴ-ꓢ ꓡꓰ ꓬꓲ ꓒꓴꓽ ꓒ ꓓ-ꓪꓴ ꓚꓵꓽ ꓠꓲꓹ ꓕꓲ ꓠꓬ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓰ ꓤ ꓐꓴ ꓔꓯ ꓣꓱꓽˍ ꓥꓳ꓿ ꓬꓲ ꓗꓪ ꓠꓬ ꓮ ꓕꓯꓽˍ ꓟꓲ ꓟꓽ ꓡꓳꓹ ꓬꓰ ꓐꓯˍ ꓡꓳ꓿ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓰ ꓙꓲ ꓥ ꓠꓬꓲ ꓕꓱ ꓟ ꓮ ꓡꓲ ꓒꓬꓱꓼ ꓡ ꓓꓻ ꓢꓰꓽ ꓐꓯ ꓖꓶˍ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓬ ꓠꓴ ꓔꓯ ꓬꓯꓼ ꓡ ꓢꓲ ꓟꓳꓼ ꓡꓳꓹ ꓬꓰ-ꓢꓴ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ꓿ ꓖꓳ ꓡꓱ ꓠꓬꓲ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓠꓬ ꓪꓴ-ꓢ ꓬꓲ ꓮꓸ ꓐꓲ ꓐꓰ ꓘꓴˍ ꓥꓳ꓿ ꓠꓽ ꓠꓹ ꓠꓴ ꓫꓵꓽ ꓠꓴ ꓧꓪꓽ ꓬꓲ-ꓡꓲ-ꓫꓸ-ꓑꓷ ꓠꓬ ꓞꓲ ꓪꓴꓽ ꓡꓰˍ ꓟꓲ ꓬꓲ ꓠꓬ ꓤ ꓕꓲ ꓣꓳ ꓶꓻ ꓞꓹ ꓡꓳ꓿ ꓧꓶꓸ ꓕꓯ ꓢꓴ ꓡꓰ ꓬꓲ ꓔꓯ ꓞꓳ ꓡꓱꓽ ꓟ ꓐꓰ ꓘꓴˍ ꓟꓲ ꓬꓲ ꓖꓳ ꓓꓱ ꓶˍ ꓟ ꓮ ꓟꓶ ꓦ ꓐ ꓛꓳꓼ ꓟ ꓙꓳˍ ꓡꓳ꓿ ꓮ ꓡꓲꓳ ꓐꓯ ꓠꓬ ꓪꓴ-ꓢ ꓬꓲ ꓟꓽ ꓐ ꓡ ꓟ ꓮꓸ ꓫꓵˍ ꓟꓲ ꓟꓽ ꓙꓳ ꓐꓯˍ ꓡꓳ꓿ ꓖꓳ ꓕꓯ ꓟ-ꓡꓲ ꓡꓰ ꓥꓪ ꓠꓽ ꓢꓲ ꓒꓽ ꓚꓳ ꓟ ꓥꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓯ ꓖꓶˍ ꓡꓳ꓿ ꓖꓳ ꓕꓯ ꓟꓴꓽ ꓗꓪ ꓝꓲ ꓓꓴ ꓠꓬ ꓬꓲ ꓔꓯˍ ꓐꓰ ꓙꓰ ꓗꓷꓳ꓿ ꓮ ꓟꓶ ꓵ ꓗ ꓟ ꓠꓬ ꓪꓴ-ꓢ ꓬꓲ ꓢꓲꓽ ꓫꓬ ꓕꓳ ꓗꓪ ꓐꓰ ꓥ ꓡꓳ꓿